RVA ꓡꓲ-ꓢꓴ ꓢꓯꓼ ꓔꓯ ꓠ ꓡꓳꓸ ꓢꓰꓽ ꓖꓶ ꓔꓬ ꓢꓴ ꓕꓲ ꓟꓴ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓝꓲ ꓓꓴ ꓐ-ꓠ-ꓐ ꓑꓮꓲ ꓦꓬꓼ ꓠꓬꓲ ꓥ ꓡꓳ꓿ ꓝꓲ ꓓꓴ ꓐ-ꓠ-ꓐ ꓔꓯ ꓢꓯꓸ-ꓣꓷ ꓟꓬ ꓟ ꓡꓳ ꓒꓱ ꓗꓪ ꓬꓲ ꓔꓯ ꓦꓵꓻ ꓗꓷꓳ꓿ ꓝꓲ ꓓꓴ ꓐ-ꓠ-ꓐ ꓠꓬ ꓬꓲ ꓪꓴꓸ ꓕꓯ ꓬꓴ-ꓓ ꓙꓵꓻ ꓠꓲꓹ ꓔꓯ ꓘꓳ ꓣꓴ ꓢꓴ ꓕꓲ ꓣꓳ ꓥ ꓡꓳ꓿ ꓖꓳ ꓡꓱ ꓥ ꓟꓲ ꓝꓲ ꓓꓴ ꓐ-ꓠ-ꓐ ꓠꓬ ꓢꓲ ꓒꓽ ꓬꓰ-ꓢꓴ ꓙꓲ-ꓢꓴ ꓔꓯ ꓡꓳꓸ ꓟꓳꓻ ꓖꓶ ꓗꓸ ꓠꓯꓸ ꓬꓲ ꓠꓬ ꓢꓲ ꓒꓽ ꓬꓰ-ꓢꓴ ꓗꓸ ꓠꓯꓸ ꓢꓲ ꓛꓳ ꓢꓴ ꓪꓴ-ꓢ ꓦ ꓡꓱ ꓡ ꓢꓴ ꓕꓲ ꓪꓽ ꓒꓬꓱꓼ ꓡ ꓪ꓿ ꓝꓲ ꓓꓴ ꓕꓳ ꓶ 9 ꓕꓱ 27 ꓝꓲꓸ ꓗꓪ ꓖꓳ ꓡꓱ ꓥ ꓟꓲ ꓐ-ꓠ-ꓐ ꓠꓬ ꓬꓲ ꓔꓯ ꓘꓳ ꓣꓴ ꓢꓲ ꓝꓲ ꓓꓴ ꓐꓴ ꓔꓬ ꓗꓪ ꓧꓳꓽ ꓙꓰˍ ꓠꓬꓲ ꓚ ꓖꓴ ꓗꓪ ꓬꓲ ꓮ ꓡꓲ ꓐꓰ ꓢꓲ ꓒꓽ ꓔꓯ ꓟꓳꓻ ꓗꓷ ꓟ ꓐꓰ ꓢꓲ ꓒꓽ ꓡꓰ ꓬꓲ ꓔꓯ ꓫꓸ ꓕꓱ ꓡ ꓟ ꓐꓰ ꓔ-ꓟ-ꓢꓷ ꓗꓪ ꓬꓰ-ꓢꓴ ꓟꓲ ꓗꓪ ꓐꓰ ꓬꓲ ꓮ ꓡꓲ ꓠꓲꓹ ꓪꓴꓽ ꓪꓴꓽ ꓡꓰ ꓟꓸ ꓟꓲ ꓚ ꓟꓸ ꓗꓷ ꓟ ꓬꓲ ꓪꓽ ꓔꓯ ꓐꓯ ꓖꓶˍ ꓡꓳ꓿ ꓕꓱ ꓟ ꓠꓬ ꓝꓲ ꓓꓴ ꓐ-ꓠ-ꓐ ꓢꓲ ꓒꓽ ꓬꓰ-ꓢꓴ ꓔꓯ ꓮ ꓡꓲ ꓐꓰ ꓘꓳ ꓣꓴ ꓗꓷ ꓟ ꓚꓱꓹ ꓥ ꓡꓳ꓿ ꓝꓮꓲ ꓝꓲ ꓓꓴ ꓐ-ꓠ-ꓐ ꓠꓬ ꓬꓲ ꓠꓯꓸꓼ ꓗꓪ ꓙꓳˍ ꓟ ꓟꓴꓽ ꓔꓯ ꓪꓴꓽ ꓗꓷ ꓢꓲ ꓠꓬꓲ ꓪꓸ ꓟ ꓒꓴ ꓫꓵ ꓔꓯ ꓥ ꓟꓲ ꓝꓲ ꓓꓴ ꓐꓴ ꓔꓯ ꓡꓯꓼ ꓙꓱˍ ꓟ ꓚꓱꓹ ꓔꓯ ꓝꓲ ꓓꓴ ꓕꓳ ꓶ 4 ꓕꓱ 37 ꓝꓲꓸ ꓗꓪ ꓬꓲ ꓦ ꓟꓲ ꓕꓲ ꓡꓯꓼ ꓚꓳˍ ꓟ ꓪꓴꓽ ꓗꓷ ꓢꓲ ꓬꓲ ꓒꓴꓽ ꓠꓬ ꓝꓲ ꓓꓴ ꓐꓴ ꓔꓯ ꓡꓯꓼ ꓙꓱ ꓖꓶˍ ꓡꓳ꓿ ꓐ-ꓠ-ꓐ ꓐꓯˍ ꓟ ꓠꓬ ꓠꓲꓹ ꓗꓳꓹ ꓖꓶˍ ꓟ ꓤ ꓐꓯˍ ꓟ ꓥ ꓡꓳ꓿ ꓕꓱ ꓡꓱ ꓐꓰ ꓝꓲ ꓓꓴ ꓐ-ꓠ-ꓐ ꓠꓬ ꓝꓲ ꓓꓴ ꓐꓴ ꓔꓬ ꓟ ꓜꓳꓽ ꓗꓪ ꓓꓴꓽ ꓡꓰ ꓢꓲ ꓠꓬꓲ ꓮꓽ ꓟꓬꓹ ꓛꓲ ꓢꓯꓼ ꓕꓴˍ ꓟ ꓔꓯ ꓡꓳꓸ ꓟꓳꓻ ꓪ ꓓꓻˍ ꓟ ꓥ ꓡꓳ꓿ ꓝꓲ ꓓꓴ ꓐ-ꓠ-ꓐ ꓠꓬ ꓢꓲ ꓒꓽ ꓬꓰ-ꓢꓴ ꓙꓲ-ꓢꓴ ꓡꓰ ꓐꓯ ꓟꓸ ꓖꓶˍ ꓟ ꓙꓵꓻ ꓠꓲꓹ ꓚꓱꓹ ꓔꓯ ꓘꓳ ꓣꓴ ꓟꓶ ꓗꓸ ꓠꓯ ꓢ ꓘꓳꓼ ꓗꓸ ꓠꓯꓸ ꓕꓯ ꓬꓲ ꓠꓬ ꓙꓰ-ꓣꓴ-ꓢ-ꓡꓱ ꓡꓳ ꓒꓱ ꓗꓪ ꓝꓲ ꓓꓴ ꓒꓳ-ꓡꓳ ꓡ ꓟ ꓙꓵꓻ ꓗꓪ ꓥ ꓟꓲ ꓝꓲ ꓓꓴ ꓒꓳ-ꓡꓳ ꓔꓯ ꓘꓳ ꓣꓴ ꓢꓲ ꓠꓬꓲ ꓝꓲ ꓓꓴ ꓐꓴ ꓔꓬ ꓗꓪ ꓧꓳꓽ ꓙꓰˍ ꓟ ꓔꓯ ꓝꓲ ꓓꓴ ꓕꓳ ꓶ 9 ꓕꓱ 27 ꓝꓲꓸ ꓗꓪ ꓖꓳ ꓡꓱ ꓥ ꓟꓲ ꓐ-ꓠ-ꓐ ꓠꓬ ꓬꓲ ꓔꓯ ꓘꓳ ꓣꓴ ꓢꓲ ꓠꓬꓲ ꓝꓲ ꓓꓴ ꓐꓴ ꓔꓬ ꓗꓪ ꓧꓳꓽ ꓙꓰ ꓢꓲ ꓠꓬꓲ ꓙ ꓖꓴ ꓗꓪ ꓬꓲ ꓮ ꓡꓲ ꓐꓰ ꓢꓲ ꓒꓽ ꓔꓯ ꓟꓳꓻ ꓗꓷ ꓟ ꓐꓰ ꓢꓲ ꓒꓽ ꓡꓰ ꓬꓲ ꓔꓯ ꓫꓸ ꓕꓱ ꓡ ꓟ ꓐꓰ ꓔ-ꓟ-ꓢꓷ ꓗꓪ ꓬꓰ-ꓢꓴ ꓟꓲ ꓗꓪ ꓐꓰ ꓬꓲ ꓮ ꓡꓲ ꓠꓲꓹ ꓪꓴꓽ ꓪꓴꓽ ꓟꓸ ꓟꓲ ꓚ ꓟꓸ ꓗꓷ ꓟ ꓔꓯ ꓬꓲ ꓪꓽ ꓔꓯ ꓐꓯ ꓟꓸ ꓖꓶˍ ꓡꓳ꓿ ꓗꓳ ꓗꓸ ꓠꓯ ꓝꓲ ꓓꓴ ꓐ-ꓠ-ꓐ ꓠꓬ ꓝꓲ ꓓꓴ ꓒꓳ-ꓡꓳ ꓐꓰ ꓕꓲ ꓛꓳꓼ ꓲ-ꓓꓲ-ꓬꓳ ꓡꓳ ꓒꓱ ꓗꓪ ꓙꓰ ꓢꓲ ꓙꓲ-ꓢꓴ ꓢꓲ ꓤ ꓐꓴ ꓔꓯ ꓪꓴ-ꓢ ꓐꓯ ꓘꓶꓽ ꓶꓼ ꓓꓳ ꓫꓱꓹ ꓓꓳ ꓚ ꓠꓹ ꓟ ꓐꓰ ꓶꓼ ꓙꓰ ꓗꓷꓳ꓿ ꓲ-ꓓꓲ-ꓬꓳ ꓡꓳ ꓒꓱ ꓗꓪ ꓔꓬ ꓟ ꓙꓲ-ꓢꓴ ꓢꓲ ꓤ ꓐꓴ ꓠꓬ ꓬꓲ ꓪꓴꓸ ꓪꓴ-ꓢ ꓦ ꓡꓱ ꓢꓴ ꓟꓲ ꓘꓳ ꓣꓴ ꓢꓴ ꓐꓴ ꓥ ꓡꓳ꓿ ꓕꓱ ꓟ ꓔꓯ ꓝꓲ ꓓꓴ ꓕꓳ ꓶ 11 ꓕꓱ 26 ꓝꓲꓸ ꓗꓪ ꓬꓲ ꓔꓯ ꓧꓪ ꓟꓶ ꓡꓰˍ ꓠꓬ ꓮ-ꓔꓲ-ꓬ ꓗꓪ ꓧꓳꓽ ꓔꓯꓹ ꓡ ꓢꓲ ꓬꓲ ꓪꓽ ꓖꓳ ꓗꓪ ꓕꓲ ꓘꓳꓼ ꓚꓳ ꓡꓳ ꓘꓴ ꓜꓲ ꓞꓳ ꓐꓰ ꓜꓲ ꓡꓯꓽ ꓘꓳ ꓢꓲ ꓠꓬꓲ ꓘꓴ ꓜꓲ ꓞꓳ ꓓꓽ ꓟ ꓔꓯ ꓟꓸ ꓖꓶˍ ꓡꓳ꓿ ꓦ ꓡꓱ ꓢꓴ ꓐꓴ ꓔꓯ ꓙꓲ-ꓢꓴ ꓢꓲ ꓤ ꓐꓰ ꓘꓴ ꓪꓴꓸ ꓔꓴˍ ꓟ ꓠꓬ ꓮ-ꓔꓲ-ꓬ ꓗꓪ ꓥ ꓡꓳ꓿ ꓕꓱ ꓡꓱ ꓐꓰ ꓝꓲ ꓓꓴ ꓐ-ꓠ-ꓐ ꓠꓬ ꓮꓽ ꓟꓬꓹ ꓛꓲ ꓢꓯꓼ ꓕꓴ ꓢꓲ ꓮ-ꓕꓲ-ꓬ ꓮꓲ-ꓓꓲ-ꓬ ꓡꓳ ꓒꓱ ꓗꓪ ꓮꓽ ꓟꓬꓹ ꓛꓲ ꓢꓯꓼ ꓕꓴ ꓢꓲ ꓪꓴ-ꓢ ꓶꓼ ꓓꓳ ꓫꓱꓹ ꓓꓳ ꓔꓯ ꓚꓬꓹ ꓗꓷ ꓪ꓿ ꓝꓲ ꓓꓴ ꓐ-ꓠ-ꓐ ꓠꓬ ꓮꓽ ꓟꓬꓹ ꓛꓲ ꓢꓯꓼ ꓕꓴ ꓢꓲ ꓙꓴ-ꓓꓲ-ꓬ ꓟꓴꓽ ꓗꓪ ꓔꓬ ꓟ ꓫꓸ ꓢꓴ ꓟꓶ ꓢꓴ ꓙꓲ-ꓢꓴ ꓢꓲ ꓤ ꓐꓴ ꓐꓱ ꓶ ꓮꓽ ꓡꓳ ꓔꓯ ꓙꓱ-ꓣꓴ-ꓢ-ꓡꓱ ꓗꓪ ꓓꓰꓽ ꓗꓷ ꓟ ꓥ ꓡꓳ꓿ ꓝꓮꓲ ꓝꓲ ꓓꓴ ꓬꓳ-ꓦ ꓐꓰ ꓝꓲ ꓓꓴ ꓟ-ꓘꓳ ꓠꓬ ꓙꓱ-ꓣꓴ-ꓢ-ꓡꓱ ꓗꓪ ꓐꓰ ꓠꓯꓸ ꓑꓸ ꓟꓴꓽ ꓗꓪ ꓓꓰꓽ ꓗꓷ ꓟ ꓔꓯ ꓝꓲ ꓓꓴ ꓕꓳ ꓶ 12 ꓕꓱ 25 ꓢꓲ ꓗꓪ ꓡꓳꓸ ꓟꓳꓻ ꓓꓻ ꓟ ꓥ ꓡꓳ꓿ ꓐ-ꓠ-ꓐ ꓐꓰ ꓢꓳ-ꓡꓳ ꓠꓬ ꓬꓲꓻ ꓙꓬ ꓟ ꓟꓲꓽ ꓬꓲꓻ ꓓꓳ ꓡꓰˍ ꓕꓯ ꓬꓳ-ꓦ ꓟ-ꓘꓳ ꓔꓯ ꓧꓳꓽ ꓔ ꓢꓲ ꓙꓱ-ꓣꓴ-ꓢ-ꓡꓱ ꓗꓪ ꓐꓰ ꓬꓲꓻ ꓙꓬ ꓡꓳ꓿ ꓢꓲꓽ ꓫꓬ ꓟ ꓪꓴ-ꓢ ꓡꓰ ꓙ ꓖꓴ ꓧꓳꓽ ꓟꓳꓸ ꓖꓶ ꓡ ꓟ ꓗꓪ ꓐꓰ ꓝꓲ ꓓꓴ ꓒꓳ-ꓡꓳ ꓐꓰ ꓝꓲ ꓓꓴ ꓐ-ꓠ-ꓐ ꓠꓬ ꓪꓴ-ꓢ ꓶꓼ ꓓꓳ ꓫꓱꓹ ꓓꓳ ꓚ ꓟ ꓟꓲꓽ ꓔꓯ ꓬꓰ ꓗꓷ ꓪ꓿ ꓝꓲ ꓓꓴ ꓬꓳ-ꓦ ꓐꓰ ꓝꓲ ꓓꓴ ꓟ-ꓘꓳ ꓠꓬ ꓪꓴ-ꓢ ꓶꓼ ꓓꓳ ꓫꓱꓹ ꓓꓳ ꓚ ꓟ ꓗꓪ ꓟꓽ ꓙꓰ ꓙꓰ ꓙꓱ-ꓣꓴ-ꓢ-ꓡꓱ ꓡꓳ ꓒꓱ ꓗꓪ ꓝꓮꓲ ꓡ ꓙꓰ ꓪ꓿ ꓝꓲ ꓓꓴ ꓒꓳ-ꓡꓳ ꓐꓰ ꓝꓲ ꓓꓴ ꓐ-ꓠ-ꓐ ꓠꓬ ꓢꓯꓸ-ꓣꓷ ꓟꓴꓽ ꓗꓪ ꓙꓰ ꓢꓲ ꓮꓸ-ꓫꓸ-ꓟꓬꓲ-ꓠ ꓟꓴꓽ ꓗꓪ ꓛꓲ ꓪꓴ-ꓢ ꓶꓼ ꓓꓳ ꓫꓱꓹ ꓓꓳ ꓔꓯ ꓚ ꓗꓷ ꓗꓸ ꓠꓯ ꓬꓲ ꓠꓬꓲꓽ ꓪ ꓠꓬ ꓙꓱ-ꓣꓴ-ꓢ-ꓡꓱ ꓗꓪ ꓝꓮꓲ ꓬꓲꓼ ꓡ ꓪ꓿ ꓙꓱ-ꓣꓴ-ꓢ-ꓡꓱ ꓡꓳ ꓒꓱ ꓗꓪ ꓛꓲˍ ꓟ ꓙꓵꓹ ꓗꓪ Council of Jerusalem ꓐꓯˍ ꓟ ꓖꓪꓽ ꓙꓱ ꓜꓲ ꓓꓴ ꓓꓽ ꓟ ꓬꓰˍ ꓟ ꓗꓪ ꓥ ꓟꓲ ꓬꓲ ꓠꓬꓲꓽ ꓪ ꓐ ꓡꓰ ꓗꓷ ꓪ꓿ ꓒꓱ ꓖꓪꓽ ꓙꓱ ꓜꓲ ꓓꓴ ꓠꓬ ꓙꓱ-ꓣꓴ-ꓢ-ꓡꓱ ꓡꓳ ꓒꓱ ꓗꓪ ꓢꓲ ꓒꓽ ꓬꓰ-ꓢꓴ ꓙꓲ-ꓢꓴ ꓡꓰ ꓟꓸ ꓖꓶ ꓡ ꓟ ꓙꓵꓻ ꓠꓲꓹ ꓚꓱꓹ ꓔꓯ ꓘꓳ ꓣꓴ ꓠꓲꓹ ꓫꓵ ꓢꓴ ꓬꓴ-ꓓ ꓡ ꓞꓳ ꓟꓽ ꓥ ꓢꓴ ꓔꓯ ꓮ ꓡꓲ ꓐꓰ ꓘꓳ ꓣꓴ ꓠꓹ ꓟ ꓮ ꓡꓲ ꓐꓰ ꓙꓲ-ꓢꓴ ꓢꓲ ꓤ ꓒꓬꓱꓼ ꓡ ꓠꓹ ꓟ ꓐꓱ ꓶ ꓘꓳ ꓣꓴ ꓠꓹ ꓟ ꓐꓱ ꓶ ꓖꓪꓽ ꓙꓱ ꓡꓯꓽ ꓧꓪ ꓟ ꓥ ꓡꓳ꓿ ꓝꓲ ꓓꓴ ꓒꓳ-ꓡꓳ ꓐꓰ ꓝꓲ ꓓꓴ ꓐ-ꓠ-ꓐ ꓠꓬ ꓠꓬꓲꓽ ꓧꓪꓸ ꓕꓲ ꓧꓪ ꓟ ꓪꓴ-ꓢ ꓶꓼ ꓓꓳ ꓫꓱꓹ ꓓꓳ ꓚ ꓟ ꓟꓲꓽ ꓔꓯ ꓬꓰ ꓠꓹ ꓟ ꓐꓱ ꓶ ꓙꓽ ꓖꓶ ꓔꓬ ꓥ ꓟꓲ ꓬꓲ ꓠꓬꓲ ꓪꓽ ꓠꓯꓸꓼ ꓗꓪ ꓟꓽ ꓪꓽ ꓡꓰ ꓧꓳ ꓟꓽ ꓫꓱꓸ ꓡꓰ ꓧꓳ ꓓꓴ ꓔꓳꓹ ꓜꓳꓽˍ ꓟ ꓪꓴꓸ ꓠꓬꓲ ꓝꓲ ꓓꓴ ꓐ-ꓠ-ꓐ ꓠꓬ ꓝꓲ ꓓꓴ ꓐꓲ-ꓕꓲ-ꓛꓳ ꓪꓴ-ꓢ ꓶꓼ ꓓꓳ ꓫꓱꓹ ꓓꓳ ꓚ ꓠꓹ ꓟ ꓐꓱ ꓶ ꓟꓽ ꓙꓲ ꓪ꓿ ꓝꓮꓲ ꓝꓲ ꓓꓴ ꓐ-ꓠ-ꓐ ꓠꓬ ꓝꓲ ꓓꓴ ꓬꓳ-ꓦ ꓐꓰ ꓝꓲ ꓓꓴ ꓟ-ꓘꓳ ꓗꓸ ꓠꓯꓸ ꓛꓳ ꓙꓰ ꓢꓲ ꓠꓬꓲ ꓬꓲ ꓠꓬ ꓪꓴ-ꓢ ꓶꓼ ꓓꓳ ꓫꓱꓹ ꓓꓳ ꓚ ꓬꓰ ꓗꓷ ꓪ꓿ ꓝꓮꓲ ꓝꓲ ꓓꓴ ꓒꓳ-ꓡꓳ ꓠꓬ ꓢꓲ-ꓡ ꓟꓬ ꓟ ꓙꓲ-ꓢꓴ ꓢꓲ ꓤ ꓕꓲ ꓪꓽ ꓔꓯ ꓧꓳꓽ ꓙꓰ ꓢꓲ ꓠꓬꓲ ꓪꓴ-ꓢ ꓶꓼ ꓓꓳ ꓫꓱꓹ ꓓꓳ ꓔꓯ ꓚ ꓬꓰ ꓗꓷ ꓪ꓿ ꓝꓲ ꓓꓴ ꓕꓳ ꓶ 15 ꓕꓱ 3 ꓞꓲ 8 ꓝꓲ ꓗꓪ ꓡꓳꓸ ꓟꓳꓻ ꓪ ꓓꓻ ꓟ ꓥ ꓡꓳ꓿ ꓝꓲ ꓓꓴ ꓐ-ꓠ-ꓐ ꓠꓬ ꓢ-ꓡ-ꓟꓲ ꓟꓬ ꓟ ꓟꓴꓽ ꓗꓪ ꓪꓴ-ꓢ ꓶꓼ ꓓꓳ ꓫꓱꓹ ꓓꓳ ꓚ ꓟ ꓙꓵꓹ ꓗꓪ ꓟꓽ ꓙꓲ ꓢꓴ ꓐꓴ ꓡꓰ ꓬꓸ ꓓꓲ ꓬꓸ ꓛꓲ ꓐꓰ ꓡꓳ ꓢꓰꓽꓳ ꓐꓰ ꓚ ꓟꓲꓽ ꓕꓳ ꓶ ꓗꓪ ꓐꓳ ꓔ ꓟ ꓥ ꓡꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓴ ꓪ꓿